ꓬꓰ-ꓢꓴ ꓙꓲ-ꓢꓴ ꓠꓲꓹ ꓗꓪ ꓠꓬꓲ ꓠꓹ ꓟ ꓮ ꓐꓽ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪ ꓧꓪ ꓐꓰ ꓐꓯ ꓩꓴ ꓡ ꓥꓳ꓿ ꓠꓬꓲꓸ ꓠꓬꓲ ꓣꓳ ꓑ ꓙꓽ ꓪ ꓟ ꓢꓲꓽ ꓫꓬ ꓕꓳ ꓶ ꓠꓬ ꓡꓴꓽ ꓘꓹ ꓕꓳ ꓶ 16 ꓕꓱ 1 ꓝꓲ ꓗꓪ ꓐꓰ 8 ꓝꓲ ꓗꓪ ꓛꓲ ꓥ ꓡꓳ꓿ ꓬꓰ-ꓢꓴ ꓠꓬ ꓬꓲ ꓛꓳꓽ ꓒꓯꓹ ꓐꓴ ꓔꓯ ꓕꓱ ꓡꓱ ꓐꓯ ꓢꓰꓽ ꓡꓳ꓿ ꓞꓳ ꓐꓳ ꓕꓲ ꓣꓳ ꓠꓬ ꓦꓲ ꓙꓵꓽ ꓢꓴ ꓕꓲ ꓣꓳ ꓙꓳˍ ꓡꓳ꓿ ꓖꓳ ꓡꓱ ꓢꓲ ꓬꓲ ꓠꓬ ꓬꓲ ꓢꓲꓽ ꓒ ꓖꓴ ꓙꓴ ꓮꓽ ꓔꓳ ꓒꓬꓹ ꓔꓬ ꓡꓳ ꓐꓰ ꓬꓲ ꓔꓯ ꓓꓰꓽ ꓢꓴ ꓙꓳˍ ꓡꓳ꓿ ꓖꓳ ꓡꓱ ꓠꓬꓲ ꓬꓲ ꓢꓲꓽ ꓒ ꓡꓰ ꓬꓲ ꓔꓯ ꓘꓴ ꓔꓯꓹ ꓡ ꓢꓲ ꓠꓴ ꓔꓯ ꓟꓳꓸ ꓥꓪ ꓑ ꓙꓽˍ ꓟ ꓕꓱ ꓟ ꓮ ꓡꓲ ꓥ ꓠꓴ ꓡꓰ ꓙꓵꓽ ꓔꓬ ꓟ ꓶꓻ ꓡꓰ ꓢꓪꓽ ꓟꓸ ꓖꓶ ꓡꓯ꓿ ꓕꓱ ꓡꓱ ꓗꓳꓸ ꓑꓳꓸ ꓠꓴ ꓠꓽ ꓦꓲ ꓙꓵꓽ ꓢꓴ ꓬꓰ ꓟꓽ ꓓ ꓐꓰ ꓖꓶˍ ꓡꓳ꓿ ꓦꓲ ꓙꓵꓽ ꓢꓴ ꓠꓬ ꓬꓲ ꓠꓲꓹ ꓟ ꓗꓪ ꓥꓪ ꓢꓲꓽ ꓒ ꓡꓰ ꓥꓪ ꓔꓯ ꓦꓲ ꓙꓵꓽ ꓢꓴ ꓟꓽ ꓬꓰ ꓝꓲ ꓡ ꓠꓬ ꓥꓪ ꓮ ꓡꓲ ꓬꓰ ꓓꓴ ꓦ ꓟꓲ ꓗꓪˍ ꓟꓲ ꓢꓯꓼ ꓟꓽ ꓙꓳ ꓜꓽ ꓓꓰꓽˍ ꓟꓲ ꓫꓸ ꓔꓳ ꓥꓪ ꓔꓯ ꓦꓲ ꓙꓵꓽˍ ꓟ ꓟꓬꓱꓽ ꓕꓱ ꓟ ꓠꓽ ꓡꓰ ꓝꓲ ꓕꓯ ꓢꓴ ꓡꓰ ꓬꓲ ꓪꓽ ꓦꓲ ꓗꓪ ꓥꓪ ꓔꓯ ꓘꓳ ꓣꓴ ꓡ ꓠꓹ ꓟ ꓥꓪ ꓮ ꓡꓲ ꓬꓰ ꓠꓯꓹ ꓟ ꓥꓪ ꓢꓷꓸ ꓡꓰꓳ ꓐꓰ ꓓꓴꓽ ꓙꓽˍ ꓡꓳ꓿ ꓖꓳ ꓡꓱ ꓠꓬꓲ ꓬꓲ ꓢꓲꓽ ꓒ ꓔꓯ ꓶꓻ ꓡꓰ ꓐꓴ ꓞꓹ ꓢꓴ ꓕꓲ ꓣꓳ ꓗꓸ ꓠꓯꓸ ꓕꓲ ꓣꓳ ꓔꓯ ꓘꓴ ꓔꓯꓹ ꓡ ꓢꓲ ꓬꓲ ꓪꓴꓸ ꓕꓲ ꓣꓳ ꓔꓯ ꓠꓴ ꓠꓬ ꓥꓪ ꓢꓲꓽ ꓒ ꓔꓯ ꓮ ꓟꓬ ꓐꓴ ꓞꓹ ꓡ ꓐꓰ ꓠꓽ ꓠꓬꓲˍ ꓡꓳ꓿ ꓬꓲ ꓡꓰ ꓮꓽ ꓛꓬ ꓢꓷ ꓕꓲ ꓦ ꓬꓲ ꓪꓴꓸ ꓐꓴˍ ꓡꓳ ꓐꓰ ꓒꓳꓹ ꓖꓶˍ ꓡꓳ꓿ ꓖꓳ ꓕꓯ ꓦꓲ ꓙꓵꓽ ꓢꓴ ꓡꓰ ꓬꓲ ꓔꓯ ꓠꓴ ꓶꓻ ꓡꓰ ꓕꓳ ꓶ ꓮꓸ ꓟꓲ ꓣꓴ ꓢꓲ 50 ꓬꓲ ꓪꓴꓸ ꓐꓰ ꓐꓳ ꓐꓯˍ ꓡꓳ꓿ ꓤꓯꓹ ꓕꓲ ꓣꓳ ꓔꓯ ꓠꓴ ꓮ ꓟꓬ ꓛꓲ ꓐꓴˍ ꓡ ꓐꓰ ꓠꓽ ꓠꓬꓲˍ ꓡꓳ꓿ ꓫꓪ ꓕꓲ ꓦ ꓙꓳ ꓐꓴˍ ꓡꓳ ꓐꓰ ꓒꓳꓹ ꓖꓶˍ ꓡꓳ꓿ ꓦꓲ ꓙꓵꓽ ꓢꓴ ꓡꓰ ꓠꓴ ꓶꓻ ꓡꓰ ꓕꓳ ꓶ ꓣꓴ ꓢꓲ 80 ꓙꓳ ꓐꓰ ꓐꓳ ꓐꓯ ꓖꓶˍ ꓡꓳ꓿ ꓟꓽ ꓔꓱꓹˍ ꓟ ꓦꓲ ꓙꓵꓽ ꓢꓴ ꓔꓯ ꓬꓲ ꓢꓲꓽ ꓒ ꓡꓰ ꓠꓴ ꓠꓬ ꓚꓴꓽ ꓣꓴ ꓙꓳ ꓙꓳˍ ꓡꓰ ꓬꓰ ꓗꓴꓸ ꓐꓷˍ ꓐꓯˍ ꓡꓳ꓿ ꓮ ꓡꓲꓳ ꓐꓯ ꓠꓬ ꓟꓲ ꓠꓯ ꓤ ꓠꓱ ꓐꓴ ꓠꓽ ꓠꓬꓲ ꓟꓳꓻ ꓓꓴ ꓤ ꓠꓱ ꓐꓴ ꓢꓶꓸ ꓟꓽ ꓞꓲ ꓚꓴꓽ ꓣꓴ ꓣꓱꓽ ꓗꓪ ꓡꓳ꓿ ꓮ ꓟꓶ ꓵ ꓗ ꓟꓽ ꓠꓬ ꓪꓴ-ꓢ ꓬꓲ ꓢꓲ ꓫꓬ ꓕꓳ ꓗꓪ ꓐꓰ ꓥ ꓡꓳ꓿